ᱡᱚᱦᱟᱨ ᱜᱮ ᱡᱩᱲᱤ ᱠᱚ, ᱥᱟᱵᱮᱱ ᱠᱚᱜᱮ ᱥᱟᱹᱜᱩᱱ ᱞᱟᱫᱟᱨᱚᱢ᱾ ᱟᱥᱟᱭᱟᱹᱧ ᱥᱟᱵᱮᱱ ᱠᱚ ᱵᱟᱲᱮ ᱨᱮᱜᱮ ᱢᱮᱱᱟᱜ ᱵᱚ ᱛᱚᱨᱟᱝ᱾ ᱱᱤᱭᱟᱹ video ᱫᱚ room ᱞᱮ shift ᱠᱮᱫᱟ ᱡᱟ ᱢᱩᱥᱤᱢ, ᱮᱱᱟ ᱵᱟᱨᱥᱤᱧ ᱵᱟᱫ ᱨᱮᱭᱟᱜ video ᱠᱟᱱᱟ᱾ ᱛᱚ government ᱛᱚᱨᱚᱯ ᱛᱮ ᱠᱟᱡᱤ ᱞᱮᱫ ᱜᱮᱭᱟ ᱠᱚ ᱡᱮ room ᱠᱚ ᱞᱟᱲᱮᱭᱟ ᱠᱚ ᱢᱮᱱᱛᱮ, 6 ᱢᱟᱥ time ᱠᱚ ᱮᱢᱟᱫ ᱞᱮᱭᱟ᱾ ᱛᱚ 6 ᱢᱟᱥ ᱤᱱ ᱫᱤᱱ ᱢᱟ ᱠᱟ ᱛᱟᱭ ᱫᱟᱭᱩᱜᱼᱟ᱾ ᱛᱚ ᱮᱱᱟ ᱨᱮᱭᱟᱜ ᱟᱞᱮ ᱱᱤᱡᱮ ᱛᱮᱜᱮ ᱞᱮ ᱠᱚᱞᱚᱨ ᱛᱟᱱᱟ, government ᱟᱜ ᱯᱚᱭᱥᱟ ᱞᱮ ᱵᱟᱧᱪᱟᱣ ᱟᱠᱟᱫᱟ ᱡᱩᱲᱤ ᱠᱚ᱾ ᱛᱚ ᱱᱤᱭᱟᱹ ᱫᱚ ᱛᱟ ᱯᱚᱨᱚ ᱫᱤᱱ ᱨᱮᱭᱟᱜ video ᱠᱟᱱᱟ᱾ ᱥᱮᱛᱟᱜ ᱥᱮᱛᱟᱜ ᱨᱮ mobile ᱞᱮᱱ ᱛᱟᱦᱮᱱᱟ᱾ ᱚᱸᱰᱮ ᱮᱱᱛᱮᱧ᱾ ᱛᱚ ᱡᱚᱦᱟᱨ ᱜᱮ ᱡᱩᱲᱤ ᱠᱚ, good morning. ᱟᱭᱢᱤ ᱯᱮ ᱛᱩᱨᱟᱝ ᱠᱟᱱᱟ᱾ ᱵᱮᱰᱟᱣ ᱠᱟᱧ ᱟᱵᱩᱝ ᱟᱠᱟᱱᱟ, ᱟᱭᱟᱜ ᱫᱩᱨᱟᱝ ᱟᱭᱟᱢ ᱛᱤᱧ ᱩᱴᱟᱹᱭᱮᱱᱟ ᱡᱩᱲᱤ ᱠᱚ᱾ ᱠᱚᱲᱟ ᱢᱩᱦᱠᱩ᱾ ᱢᱩᱡᱷᱮ ᱞᱟᱡᱟᱨ ᱪᱟᱦᱤ ᱯᱟᱨᱩᱱᱤ ᱠᱚᱲᱟ ᱢᱩᱦᱠᱩ᱾ ᱢᱩᱡᱷᱮ ᱞᱟᱡᱟᱨ ᱪᱟᱦᱤ ᱯᱟᱨᱩᱱᱤ ᱠᱚᱲᱟ ᱢᱩᱦᱠᱩ᱾ ᱢᱚ ᱟᱠᱷᱤ ᱠᱚᱲᱟ ᱨᱮ ᱢᱩᱦᱚ ᱛᱟᱨᱟ ᱠᱚᱲᱟ᱾ ᱛᱚ ᱱᱤᱭᱟᱹ ᱞᱮᱠᱟ ᱡᱩᱲᱤ ᱠᱚ, ᱛᱚ ᱚᱲᱟᱜ ᱮᱱᱛᱮᱧ ᱟᱧ ᱱᱚᱰᱮ breakfast ᱤᱧ ᱡᱚᱢᱮᱫ ᱛᱟᱦᱮᱱᱟ, breakfast ᱨᱮ ᱵᱤᱥᱠᱩᱴ᱾ ᱛᱚ ᱤᱱᱟᱹ ᱵᱟᱫ ᱨᱮ ᱟᱹᱞᱤᱧ ᱪᱷᱟᱛᱮ ᱪᱮᱛᱟᱱ ᱞᱤᱧ ᱥᱮᱱᱚᱜ ᱮᱱᱟ ᱢᱩᱱᱜᱟᱹ ᱪᱮᱛᱟᱱ ᱨᱮ ᱢᱮᱱᱟᱜ ᱵᱮᱴᱟ ᱛᱮ᱾ ᱵᱟᱠᱩ ᱫᱚ ᱠᱚᱲᱤ ᱢᱮ᱾ ᱚᱠᱚᱭ ᱠᱚᱣᱟᱜ ᱢᱩᱱᱜᱟᱹ favourite comment ᱨᱮ ᱱᱤᱦᱟᱹᱛ ᱠᱟᱡᱤ ᱟᱵᱩ ᱡᱩᱲᱤ ᱠᱚ᱾ ᱟᱧ ᱫᱚ ᱠᱮᱲᱮ ᱤᱧ ᱥᱩᱠᱩᱣᱟᱹ ᱜᱮᱭᱟ᱾ ᱠᱟ ᱰᱟᱹᱨᱮᱢ ᱪᱟᱜᱟᱲ ᱨᱮᱢᱟ ᱪᱟᱵᱟ ᱩᱛᱟᱹᱨᱮᱭᱟᱢ᱾ ᱟᱫᱚ ᱱᱤᱭᱟᱹ ᱟᱨᱚ ᱫᱚ ᱦᱟᱨᱟᱜ ᱫᱚ ᱰᱟᱹᱨᱮᱢ ᱪᱟᱜᱟᱲ᱾ ᱦᱟᱨᱟᱜ᱾ ᱦᱟᱨᱟᱜ᱾ ᱱᱤᱭᱟᱹ ᱫᱚ ᱵᱩᱲᱟᱹ ᱫᱷᱟᱨᱟ ᱜᱮᱭᱟ᱾ ᱢᱩᱪᱟᱹᱫ ᱨᱮ ᱟᱹᱜᱩᱭᱮᱢ, ᱵᱟᱞᱮ ᱱᱤᱭᱟᱹ ᱠᱚ᱾ ᱵᱟᱞᱮ ᱫᱚ ᱢᱟᱨᱟᱝ ᱧᱚᱜ ᱠᱟ᱾ ᱱᱤᱭᱟᱹ ᱪᱮᱛᱟᱱ ᱨᱮ ᱠᱟᱢ ᱠᱚ ᱪᱮ? ᱟᱢ ᱥᱟᱵᱮᱢ ᱱᱤᱭᱟᱹ᱾ ᱥᱟᱵ ᱠᱮᱫᱟᱢ? ᱮᱠᱷᱚᱱ ᱱᱤᱠᱩ ᱠᱚ ᱠᱚᱢ ᱪᱟᱵᱟ ᱪᱚ ᱱᱤᱠᱩ᱾ ᱮᱭ᱾ रे। फायदा उठाओ चक्कर रे मेनामा हई आम दो। हाँ। ने, ने, हाँ, ने। Nenge. देखो, ᱤᱧ ᱢᱚᱨ ᱜᱚ ᱵᱟ ᱟᱱᱮ᱾ ᱦᱟᱲᱟᱢ ᱠᱚᱢ ᱥᱟᱠᱨᱮ ᱠᱚ ᱫᱚ᱾ ᱭᱳ ᱜᱮ, ᱵᱟᱨ ᱜᱮ ᱠᱤᱱᱟ᱾ ᱟᱨ ᱵᱩᱞᱟᱱ ᱦᱟᱛᱟᱣ ᱥᱟᱵ᱾ ᱛᱚ ᱱᱤᱭᱟᱹ ᱠᱚᱴᱷᱮ ᱨᱮ ᱢᱤᱫᱴᱟᱝ ᱢᱩᱱᱜᱟᱹ ᱫᱟᱨᱮ ᱢᱮᱱᱟᱜᱼᱟ᱾ ᱞᱟᱛᱟᱨ ᱛᱮ ᱠᱮᱲᱮ ᱢᱟᱨᱟᱝ ᱞᱟᱛᱟᱨ ᱛᱮ ᱪᱮᱛᱟᱱ ᱨᱟᱠᱟᱵ ᱟᱠᱟᱱᱟ᱾ Actually ᱢᱟᱨᱟᱝ ᱜᱮᱭᱟ, ᱠᱮᱲᱮ ᱢᱟᱨᱟᱝ ᱜᱮᱭᱟ᱾ ᱛᱚ ᱱᱮᱯᱟ ᱠᱩᱴᱨᱮ ᱢᱮᱱᱰᱚ, ᱮᱱᱛᱮ ᱱᱮᱯᱟ ᱠᱩᱴᱨᱮ ᱢᱮᱱᱰᱚ ᱢᱮᱱᱟᱜᱼᱟ᱾ ᱮᱱᱟ ᱦᱚᱸ ᱢᱟᱨᱟᱝ ᱜᱮᱭᱟ᱾ ᱛᱚ ᱟᱹᱞᱤᱧ ᱢᱩᱱᱜᱟᱹ ᱞᱤᱧ ᱢᱮᱛᱟ ᱠᱮᱫ ᱛᱮ ᱨᱩᱢ ᱞᱤᱧ ᱦᱤᱡᱩᱜ ᱮᱱᱟ᱾ ᱟᱫᱚ ᱱᱤᱭᱟᱹ ᱢᱩᱱᱜᱟᱹ ᱦᱚᱫ ᱠᱮᱫ ᱩᱛᱩ ᱠᱟᱛᱮ ᱯᱟᱠᱟ ᱢᱟᱹᱲᱤ ᱡᱚᱢ ᱦᱚᱸ ᱵᱟᱣᱜᱼᱟ᱾ ᱛᱚ ᱵᱷᱤᱰᱤᱭᱳ ᱠᱚ ᱟᱧ ᱠᱟᱧ ᱩᱫᱩᱜ ᱠᱟᱱᱟ᱾ ᱪᱤᱠᱟᱹᱛᱮ ᱨᱩᱢ ᱥᱤᱯᱷᱴ ᱢᱮᱱᱮ ᱮᱱᱠᱟᱱ ᱡᱤᱱᱤᱥ ᱦᱚᱸ ᱡᱮ ᱚᱸᱰᱮ ᱨᱩᱢ ᱦᱤᱡᱩᱜ ᱠᱟᱛᱮ ᱧᱮᱞ ᱠᱮᱫᱟᱞᱮ ᱡᱮ ᱨᱩᱢ ᱡᱚᱠᱟ ᱤᱭᱟᱹ ᱱᱚᱜ ᱜᱮ ᱛᱟᱦᱮᱸ ᱠᱟᱱᱟ᱾ ᱛᱚ ᱡᱟᱭ ᱟᱭᱟᱨ ᱠᱚ ᱛᱟᱦᱮᱸ ᱠᱟᱱᱟ, ᱢᱟᱱᱮ ᱡᱚᱠᱟ ᱵᱟᱹᱲᱤ ᱠᱟᱫᱟ ᱪᱟ᱾ ᱛᱚ ᱟᱞᱮ ᱜᱚᱵᱷᱢᱮᱱᱴ ᱛᱚᱨᱚᱯ ᱛᱮ ᱠᱟᱡᱤ ᱠᱚ ᱛᱟᱦᱮᱸ ᱠᱟᱱᱟᱞᱮ ᱡᱮ ᱨᱩᱢ ᱠᱟᱞᱟᱨ ᱢᱮᱱᱛᱮ᱾ ᱛᱟᱨᱯᱚᱨᱮ ᱩᱱᱠᱩ ᱠᱚ ᱠᱟᱡᱤ ᱞᱮᱫᱟ ᱡᱮ ᱠᱟᱜᱮ 6 ᱢᱟᱥ ᱯᱚᱨᱮ ᱞᱮ ᱠᱟᱞᱟᱨᱮᱭᱟ ᱢᱮᱱᱛᱮ᱾ ᱛᱚ 6 ᱢᱟᱥ ᱠᱤᱪᱷᱩ ᱰᱮᱨᱤᱭᱚᱜ ᱠᱟᱱᱟ, ᱚᱱᱟ ᱨᱮ ᱟᱞᱮ ᱱᱤᱡᱮ ᱱᱤᱡᱮ ᱜᱮᱞᱮ ᱠᱟᱞᱟᱨ ᱠᱮᱫᱟ᱾ ᱩᱥᱠᱮ ᱵᱟᱫ ᱚᱱᱟ ᱡᱤᱱᱤᱥ ᱠᱚ ᱢᱟᱱᱮ ᱡᱚᱜᱟᱣ ᱛᱮ, ᱢᱟᱱᱮ ᱦᱟᱸᱰᱮ ᱱᱟᱰᱮ ᱡᱤᱱᱤᱥ ᱠᱚ ᱥᱟᱭᱤᱡᱽ ᱛᱮ ᱴᱟᱭᱤᱢ ᱞᱟᱜᱟᱣ ᱮᱱᱟ᱾ ᱛᱚ ᱪᱮᱥᱴᱟᱭᱟᱹᱧ ᱱᱟᱜ ᱫᱚ ᱱᱟᱜ ᱟᱯᱮ ᱢᱟᱱ ᱠᱚ ᱛᱟᱜ ᱵᱷᱤᱰᱤᱭᱳᱧ ᱰᱮᱞᱤ ᱰᱮᱞᱤ ᱢᱟ ᱠᱟᱧᱟᱣ ᱤᱫᱤᱭᱮ᱾ ᱛᱚ ᱥᱚᱯᱛᱟᱦᱚ ᱨᱮ ᱵᱟᱨᱭᱟ ᱫᱚ ᱱᱤᱦᱟᱹᱛᱤ ᱪᱮᱥᱴᱟᱭᱟᱹᱧ᱾ ᱛᱚ ᱛᱤᱥᱤᱧ ᱵᱷᱤᱰᱤᱭᱳ ᱠᱚ ᱞᱮᱠᱟ ᱵᱚ ᱟᱫᱟ ᱠᱮᱫᱟ᱾ ᱛᱚ ᱠᱚᱢᱮᱱᱴ ᱨᱮ ᱱᱤᱦᱟᱹᱛᱤ ᱠᱟᱡᱤᱭᱟᱵᱩ᱾ ᱡᱩᱫᱤ ᱚᱠᱚᱭ ᱠᱚ ᱵᱷᱟᱨᱛᱤ ᱵᱩᱫᱽᱫᱷᱤ ᱚᱯᱷᱤᱥᱤᱭᱟᱞ ᱪᱮᱱᱮᱞ ᱨᱮ ᱚᱠᱚᱭ ᱠᱚ ᱱᱟᱣᱟ ᱜᱮᱭᱟᱵᱩ, ᱛᱚ ᱪᱮᱱᱮᱞ ᱥᱟᱵᱥᱠᱨᱟᱭᱤᱵ ᱭᱟᱵᱩ, ᱞᱟᱭᱤᱠ ᱭᱟᱵᱩ, ᱠᱚᱢᱮᱱᱴ ᱭᱟᱵᱩ, ᱟᱨ ᱥᱮᱭᱟᱨ ᱭᱟᱵᱩ᱾ ᱛᱚ ᱱᱤᱝᱠᱟᱹ ᱜᱮ᱾ ᱠᱚᱭᱚᱜ ᱢᱮ ᱯᱟ᱾ ᱛᱚ ᱥᱟᱱᱟᱢ ᱜᱮ ᱵᱷᱟᱜᱮ ᱨᱮᱜᱮ ᱵᱚ ᱛᱟᱦᱮᱱᱟ᱾ ᱡᱚᱦᱟᱨ ᱜᱮ᱾